ꓕꓱ ꓟ ꓠꓬꓲ ꓧꓪꓽ ꓒꓴ ꓟꓵꓽ ꓗꓪ Texas Lisu Christian Church ꓥ ꓪ꓿ ꓕꓱ ꓟ ꓠꓽ ꓠꓲ Texas ꓗꓪ ꓔꓬ ꓟ ꓣꓳ ꓡꓲ-ꓢꓴ ꓐꓴ ꓪꓽ ꓘꓴ ꓜꓲ ꓓꓴ ꓦꓲ ꓥ ꓢꓲ ꓠꓬꓲ ꓕꓱ ꓟ ꓔꓯ ꓮꓽ ꓟꓬꓹ ꓘꓴ ꓢꓯꓼ ꓕꓵꓼ ꓗꓷ ꓢꓲ ꓠꓬꓲ ꓮꓽ ꓟꓬꓹ ꓘꓴ ꓢꓯꓼ ꓕꓵꓼ ꓗꓳꓸ ꓡ ꓕꓯ ꓪꓽ ꓘꓴ ꓦꓲ ꓬꓲ ꓫꓵꓼ ꓪꓴꓽ ꓪ ꓡꓰˍ ꓟ ꓑꓶꓸ ꓓꓴ ꓪꓴ-ꓢ ꓔꓯ ꓫꓸ ꓟꓴ ꓔꓲ ꓖꓶ ꓡꓯꓼ ꓙꓱ ꓪꓽ ꓘꓴ ꓜꓲ ꓓꓴ ꓙꓵꓹ ꓬꓰ ꓗꓷ ꓟ ꓥ ꓡꓳ꓿ ꓕꓱ ꓟ ꓔꓯ ꓟꓳꓸ ꓠꓽ ꓠꓲ ꓜꓲ ꓜꓲ ꓟꓴ ꓟꓴ ꓟꓸ ꓒ ꓜꓽ ꓗꓴ ꓔ ꓔꓲ ꓡꓯꓼ ꓫꓵ ꓠ ꓠꓬꓲ ꓡꓯꓽ ꓘꓳ ꓕꓯ ꓬꓲ ꓠꓲ ꓐꓯ ꓖꓶ ꓡ ꓟ ꓠꓬꓲ ꓮꓽ ꓟꓬꓹ ꓫꓵꓽ ꓕꓲ ꓐꓯ ꓖꓶ ꓡꓳ ꓟ ꓥ꓿ ꓪꓴꓻ ꓠꓹ ꓟ ꓠꓽ ꓠꓲ ꓧꓶꓸ ꓕꓯ ꓗꓳꓸ ꓡꓳ ꓡ ꓟ ꓗꓪ ꓙꓳ ꓡꓰ ꓮꓽ ꓟꓬꓹ ꓢꓯꓼ ꓕꓵꓼ ꓔꓬ ꓠꓬꓲ ꓕꓱ ꓟ ꓔꓯ ꓒꓴ ꓠꓸ ꓔꓬ ꓟ ꓖꓶ ꓢ ꓘꓳ ꓡꓲ ꓘꓳ ꓙꓳ ꓡ ꓪ꓿ ꓖꓳ ꓡꓱ ꓢꓲ ꓠꓬꓲ fundraising ꓒꓴ ꓓꓳ ꓡ ꓠ ꓬꓲˍ ꓟ ꓟꓲꓽ ꓥ ꓟꓬꓽ ꓟꓬꓹ ꓬꓰ ꓗꓷ ꓘꓴ ꓢꓲ ꓗꓪ ꓣꓳ ꓕꓲ ꓣꓳ ꓡꓰ ꓕꓲ ꓣꓳ ꓥ ꓟꓬꓽ ꓘꓶꓻ ꓠꓲꓹ ꓡꓵ ꓡ ꓕꓱ ꓡꓱ ꓢꓯꓼ ꓕꓵꓼ ꓢꓲ ꓠꓬꓲ ꓟꓵꓽ ꓧꓪ ꓙꓰ ꓕꓯ ꓟꓵꓽ ꓧꓪ ꓟꓶˍ ꓟꓲ ꓤ ꓠꓱ ꓐꓴ ꓡꓳ ꓗꓪ ꓔꓶꓸ ꓮꓽ ꓘꓶꓸ ꓟꓽ ꓙꓳ꓿ ꓥ ꓠꓬ ꓮꓸ ꓙꓬ ꓙꓲˍ ꓟ ꓗꓪ ꓢꓲ ꓠꓲ ꓧꓪ ꓪ꓿ ꓥ ꓠꓬ ꓲ-ꓙꓲ-ꓠꓬꓲ-ꓣꓲ ꓔꓶ ꓔꓯ ꓕꓱ ꓡꓱ ꓮ ꓡꓲ ꓗ ꓡ ꓠꓹ ꓮ ꓡꓲ ꓛꓱꓼ ꓡ ꓠꓹ ꓮ ꓡꓲ ꓒꓬꓱꓼ ꓡ ꓠꓹ ꓟ ꓐꓯ ꓥ ꓟꓲ ꓒꓴ ꓟꓬꓹ ꓖꓴ ꓠꓽ ꓔ ꓕꓱ ꓡꓱ ꓗꓷ ꓢꓲ ꓠꓬꓲ ꓮ ꓡꓲ ꓖꓶ ꓠꓲ ꓟꓽ ꓗꓸ ꓘꓳ꓿ ꓖꓳ ꓡꓱ ꓟꓲ ꓠꓲꓹ ꓟ ꓟꓽ ꓙꓬ ꓡꓯꓽ ꓫꓵ ꓧꓪ ꓔꓬ ꓕꓽ ꓮ ꓗꓪ ꓟꓸ ꓒ ꓜꓽ ꓗꓳ ꓦꓲ ꓑ ꓕꓯ ꓔꓲ ꓠꓽ ꓡꓲ ꓢ ꓧꓶ ꓛꓲ ꓓꓰꓽ ꓟꓳꓻ ꓓꓴ ꓚ ꓐꓯˍ ꓥ꓿ ꓮ ꓗꓪ ꓬꓲ ꓪꓴꓸ ꓙꓳ ꓡꓰ ꓫꓬꓹ ꓓꓳ ꓦꓴ ꓫꓵꓽ ꓪꓽ ꓘꓴ ꓦꓲ ꓕꓲ ꓟ ꓕꓱ ꓡꓱ ꓧꓪ ꓟꓶ ꓐꓷ꓿ ꓖꓳ ꓗꓪ ꓠꓲ ꓠꓬꓲꓽ ꓦ ꓣꓳ ꓟꓽ ꓞꓲ ꓕꓱ ꓡꓱ ꓜꓲꓼ ꓓꓰꓽˍ ꓥ ꓐꓯˍ ꓟ ꓥ꓿ ꓮ ꓟ ꓠꓲ ꓪꓴꓽ ꓖ ꓘꓶꓸ ꓪꓴꓽ ꓢ ꓮꓲ ꓗꓷ ꓪꓴꓽ ꓐꓯˍ ꓥ ꓟ ꓥ꓿ ꓮ ꓕꓽ ꓠꓲ ꓠꓲ ꓬꓲ ꓔꓶ ꓖ ꓘꓶꓸ ꓙꓵ ꓤ ꓠꓱ ꓐꓴ ꓡꓳ ꓖꓪ ꓓꓴ ꓖ ꓘꓶꓸ ꓙꓵ ꓕꓲ ꓫꓵꓹ ꓙꓲꓽ ꓖꓶ ꓘꓶꓸ ꓕꓱ ꓡꓱ ꓗꓸ ꓘꓴꓽ ꓗꓸ ꓫꓵ ꓬꓰ ꓖꓼ ꓔ ꓟ ꓕꓲ ꓟ ꓕꓱ ꓡꓱ ꓧꓪ ꓟꓶ ꓡꓰ ꓢꓲ ꓠꓬꓲ ꓖꓳ ꓗꓪ ꓠꓽ ꓠꓲ ꓛꓳꓽ ꓜꓴꓻ ꓗꓪ ꓙꓳ ꓒꓴ ꓕꓴ ꓔꓯ ꓠꓬꓹ ꓓꓴ ꓟ ꓕꓱ ꓡꓱ ꓙꓳˍ ꓐꓷˍ ꓬꓳ꓿ ꓮ ꓕꓽ ꓠꓽ ꓠꓲ ꓕꓲ ꓐꓱ ꓠꓽ ꓠꓲ ꓦꓲ ꓢꓯꓹ ꓓꓳ ꓡ ꓦꓲ ꓢꓯꓹ ꓗꓪ ꓙꓳ ꓗꓸ ꓐꓳ ꓕꓱ ꓡꓱ ꓚ ꓐꓳ ꓪꓴꓸ ꓡꓰ ꓕꓴ ꓔꓯ ꓠꓬꓹ ꓢꓴ ꓕꓲ ꓙꓳˍ ꓢꓲ ꓠꓬꓲ ꓮ ꓕꓲ ꓟ ꓖꓶ ꓣꓳ ꓖꓶ ꓠꓲ ꓟꓽ ꓬꓲ ꓟꓽ ꓓ ꓐꓯ ꓢꓲ ꓠꓲ ꓮꓽ ꓙꓵ ꓢꓴ ꓒꓴ ꓟꓽ ꓙꓳˍ ꓡꓰ ꓟꓽ ꓥ꓿ ꓢꓯꓼ ꓕꓵꓼ ꓢꓲ ꓠꓲ ꓕꓲ ꓟ ꓠꓲ ꓗꓳ ꓢꓯꓼ ꓐꓯ ꓡꓰ ꓖꓳ ꓓ ꓥ꓾ ꓞꓲ ꓢꓯꓼ ꓐꓯ ꓡꓰ ꓖꓳ ꓓ ꓥ ꓗꓷ ꓕꓯ ꓠꓯ ꓠꓲ ꓮ ꓦ ꓔꓯ ꓖꓪ ꓙꓲ ꓪꓽ ꓡꓰ ꓢꓲ ꓠꓬꓲ ꓛꓳꓽ ꓜꓴꓻ ꓟ ꓕꓯꓽ ꓢ ꓬꓲ ꓪꓽ ꓠꓲ ꓗꓳ ꓢꓯꓼ ꓖꓪ ꓠꓲ ꓕꓲ ꓡꓰ ꓐꓯ ꓢꓲ ꓠꓬꓲ ꓓꓳ ꓡ ꓗꓳ ꓢꓯꓼ ꓗꓪ ꓙꓳ ꓪꓽ ꓢꓲ ꓠꓬꓲ ꓪꓴꓻ ꓕꓶꓻ ꓡꓰ ꓪ ꓪꓴꓻ ꓪ ꓡꓰ ꓪ ꓙꓳ ꓮꓽ ꓘꓶꓸ ꓗꓹ ꓛꓲ ꓓꓴ ꓙꓳˍ ꓥ ꓟ ꓥ꓿ ꓖꓳ ꓗꓪ ꓠꓲ ꓪꓽ ꓘꓴ ꓦꓲ ꓠꓽ ꓠꓲ ꓮꓽ ꓘꓶꓸ ꓕꓱ ꓡꓰ ꓙꓳˍ ꓥ ꓐꓯˍ ꓟ ꓠꓯ ꓮ ꓕꓲ ꓐꓱ ꓠꓽ ꓠꓲ ꓟꓸ ꓒ ꓠꓲ ꓐꓯ ꓖꓶ ꓡ ꓓꓴ ꓠꓲ ꓗꓪ ꓠꓽ ꓠꓲ ꓙꓵꓻ ꓔꓲ ꓡꓰ ꓢꓲ ꓠꓲ ꓔ ꓐꓷˍ ꓕꓲ ꓡꓰ ꓐꓯˍ ꓟ ꓠꓯ ꓪꓽ ꓘꓴ ꓦꓲ ꓟ ꓮ ꓡꓲ ꓗꓹ ꓢꓲ ꓐꓯ ꓕꓯ ꓠꓲ ꓢꓯꓼ ꓕꓵꓼ ꓐ ꓡ ꓢꓴ ꓠꓲ ꓢꓯꓼ ꓕꓵꓼ ꓬꓲ ꓘꓴ ꓞꓳ ꓔꓶ ꓖꓰ ꓟ ꓥ꓿ ꓬꓲ ꓪꓴꓸ ꓢꓯꓼ ꓕꓵꓼ ꓐ ꓡ ꓡꓰ ꓗꓸ ꓠꓯꓸ ꓠꓲ ꓢꓯꓼ ꓕꓵꓼ ꓟꓽ ꓐ ꓡ ꓕꓯ ꓘꓴ ꓞꓳ ꓐꓬ ꓪꓴꓸ ꓡꓰ ꓗꓷ ꓢꓲ ꓠꓬꓲ ꓘꓴ ꓞꓳ ꓮꓽ ꓟꓬꓹ ꓐꓬ ꓡꓰ ꓫꓵꓽ ꓦꓲ ꓟ ꓟꓽ ꓘꓴ ꓣꓳ ꓫꓬꓼ ꓘꓶꓸ ꓕꓲ ꓙꓳˍ ꓟ ꓑꓶꓸ ꓓꓴ ꓧꓪ ꓪ ꓓꓻ ꓟ ꓕꓲ ꓟ ꓥ ꓐꓷˍ ꓥꓳ ꓠꓯ꓿ ꓖꓳ ꓢꓲ ꓠꓬꓲ ꓕꓱ ꓟ ꓠꓯꓼ ꓠꓬ ꓮꓽ ꓘꓶꓸ ꓙꓲˍ ꓟ ꓬꓲ ꓔꓶꓸ ꓗꓪ ꓪꓴ-ꓢ ꓡꓰ ꓙꓽ ꓖꓶ ꓪꓴꓽ ꓡ ꓢꓲ ꓠꓬꓲ ꓟꓽ ꓥ꓿ ꓬꓲ ꓪꓽ ꓥ ꓟꓲ ꓗꓳꓸ ꓔ ꓐꓴ ꓟꓸ ꓒ ꓖꓶ ꓠꓬ ꓮꓽ ꓘꓶꓸ ꓢꓷꓸ ꓡꓯꓽ ꓘꓳ ꓟꓸ ꓒ ꓬꓲ ꓓꓰ ꓛꓬ ꓗꓪ ꓐꓰ ꓥ ꓟꓲ ꓮꓽ ꓘꓶꓸ ꓢꓯꓼ ꓕꓵꓼ ꓡ ꓕꓱ ꓡꓱ ꓗꓷ ꓢꓲ ꓠꓬꓲ ꓪꓴꓻ ꓕꓶꓻ ꓡꓰˍ ꓟ ꓥ ꓡꓳ꓿ ꓖꓳ ꓡꓱ ꓥ ꓟꓲ ꓪꓴꓻ ꓠꓹ ꓟ ꓡꓰ ꓕꓱ ꓡꓱ ꓞꓲ ꓠꓬꓲˍ ꓓꓰ ꓖꓴ ꓡꓳ ꓐꓯˍ ꓟ ꓥ꓿ ꓩꓴ ꓡꓰ ꓟꓽ ꓙꓳ꓿ ꓒ ꓡꓳ ꓑ ꓛꓲ ꓖꓴ ꓠꓴ ꓟꓽ ꓙꓳ꓿ ꓐꓯ ꓖꓪ ꓛꓲ ꓠꓹ ꓟ ꓡꓰ ꓮꓽ ꓟꓬꓹ ꓫꓸ ꓢꓲ ꓘꓴ ꓞꓳ ꓘꓴ ꓗꓪ ꓢꓯꓼ ꓕꓵꓼ ꓕꓲ ꓣꓳ ꓕꓲ ꓣꓳ ꓒꓴ ꓙꓳˍ ꓓꓴ ꓗꓳꓸ ꓔ ꓐꓴ ꓗꓷ ꓢꓲ ꓠꓲ ꓕꓳ ꓪꓽ ꓟꓬꓹ ꓫꓬꓹ ꓓꓳ ꓡꓰ ꓗꓸ ꓠꓯꓸ ꓢꓲ ꓠꓲ ꓕꓱ ꓡꓱ ꓐꓯ ꓗꓪ ꓙꓳ ꓥ ꓟꓲ ꓒꓴ ꓛꓵꓽ ꓡ ꓪꓴꓻ ꓕꓶꓻ ꓡꓰꓳ ꓙꓳ꓿ ꓮꓽ ꓘꓶꓸ ꓠꓲꓹ ꓟ ꓢ ꓗꓹ ꓛꓲ ꓓꓴ ꓥꓳ ꓟꓽ ꓥ꓿ ꓖꓳ ꓡꓱ ꓕꓽ ꓞꓲ ꓠꓬꓲ ꓟ ꓘꓴꓽ ꓗꓪ ꓕꓱ ꓡꓱ ꓫꓬꓹ ꓓꓳ ꓡꓰ ꓢꓲ ꓠꓬꓲ ꓮꓽ ꓘꓶꓸ ꓙꓲ ꓙꓽ ꓕꓱ ꓡꓱ ꓪꓴꓻ ꓪ ꓡꓰˍ ꓟ ꓗꓪ ꓐꓰ ꓪꓽ ꓘꓴ ꓜꓲ ꓓꓴ ꓫꓸ ꓟꓴ ꓪꓽ ꓘꓴ ꓜꓲ ꓓꓴ ꓔꓲ ꓖꓶ ꓡꓰ ꓙꓲ ꓙꓲ ꓕꓱ ꓡꓱ ꓬꓰ ꓢꓲ ꓠꓬꓲ ꓕꓱ ꓟ ꓗꓪ ꓠꓽ ꓠꓲ ꓪꓽ-ꓙꓲ-ꓠꓬ ꓗꓪ ꓙꓳ ꓜꓲ ꓡ ꓢꓴ ꓖꓶ ꓙꓳ꓾ ꓟꓯ-ꓠꓲ-ꓢꓳ-ꓔ ꓗꓪ ꓙꓳ ꓖꓶ ꓜꓲ ꓢꓴ ꓙꓳ꓾ ꓗꓯ-ꓡꓲ-ꓩꓳ-ꓠꓬ ꓗꓪ ꓙꓳ ꓖꓶ ꓜꓲ ꓡ ꓢꓴ ꓙꓳ꓾ ꓗ-ꓣ-ꓡ-ꓓꓴ ꓗꓪ ꓙꓳ ꓖꓶ ꓜꓲ ꓡ ꓢꓴ ꓙꓳ ꓟꓽ ꓥ꓿ ꓑ ꓕꓲ ꓒ ꓠꓶꓽ ꓗꓪ ꓟ ꓠꓲꓹ ꓐꓯ ꓫꓵꓽ ꓪꓽ ꓘꓴ ꓦꓲ ꓗꓪ ꓙꓳ ꓟꓸ ꓒ ꓪꓴꓽ ꓥ ꓟꓲ ꓜꓲ ꓡ ꓢꓴ ꓙꓳ꓿ ꓮꓽ ꓟꓬꓹ ꓫꓵꓽ ꓔꓯ ꓮꓽ ꓟꓬꓹ ꓣꓳ ꓕꓱ ꓡꓱ ꓜꓲ ꓡ ꓢꓲ ꓠꓬꓲ ꓮꓽ ꓘꓶꓸ ꓐꓲ ꓜꓳꓽ ꓜꓳꓽˍ ꓡꓰ ꓗꓹ ꓛꓲ ꓛꓲˍ ꓡꓰ ꓔꓲ ꓖꓶ ꓡꓯꓼ ꓙꓱ ꓪꓽ ꓘꓴ ꓜꓲ ꓓꓴ ꓙꓵꓹ ꓕꓱ ꓡꓱ ꓬꓰ ꓪꓽ ꓡꓰꓳ ꓕꓲ ꓐꓯˍ ꓡꓳ꓿ ꓖꓳ ꓡꓱ ꓠꓬꓲ ꓕꓱ ꓗꓪ ꓢꓯꓼ ꓕꓵꓼ ꓢꓴ ꓟꓸ ꓒ ꓪꓴꓽ ꓕꓲ ꓣꓳ ꓡꓰ ꓕꓲ ꓣꓳ ꓔꓯ ꓖꓶ ꓠꓲ ꓪꓴ-ꓢ ꓶꓼ ꓙꓱꓽ ꓖꓶ ꓝꓲ ꓮꓽ ꓘꓶꓸ ꓢꓯꓼ ꓕꓵꓼ ꓢꓲ ꓠꓬꓲ ꓕꓱ ꓡꓱ ꓬꓰ ꓑꓲ ꓡ ꓟ ꓥ ꓡꓳ꓿ ꓖꓳ ꓡꓱ ꓠꓬꓲ ꓣꓳ ꓮꓽ ꓙꓵ ꓢꓴ ꓡꓳꓸ ꓟꓳꓻ ꓢꓴ ꓖꓶ ꓠꓲ ꓐꓲ ꓜꓳꓽ ꓜꓳꓽˍ ꓡꓰ ꓕꓲ ꓡꓳꓸ ꓟꓶˍ ꓠꓬꓲ ꓬꓲ ꓪꓽ ꓙꓵꓽ ꓔꓯ ꓪꓴ-ꓢ ꓶꓼ ꓙꓱꓽ ꓖꓶ ꓝꓲ ꓘꓴ ꓜꓲ ꓞꓳ ꓟꓬꓽ ꓡ ꓝꓲ ꓪꓴ-ꓢ ꓡꓳꓸ ꓙ ꓔ ꓙ ꓟ ꓟꓶ ꓝꓲ ꓡꓯꓼ ꓫꓵ ꓪꓽ ꓡꓯꓽ ꓘꓳ ꓧꓳꓹ ꓡꓯꓽ ꓘꓳˍ ꓟ ꓙꓳ ꓝꓲ ꓐꓯ ꓓꓴ ꓟ ꓡꓯꓼ ꓫꓵ ꓶꓼ ꓙꓱꓽ ꓖꓶ ꓙ ꓓꓴ ꓬꓰ ꓡꓯ꓿ ꓗ-ꓟꓯꓼ ꓗꓪ ꓡꓯꓼ ꓫꓵ ꓐꓳ ꓩꓴ ꓡꓯ꓿ ꓮꓽ ꓙꓵ ꓢꓴ ꓔꓯ ꓧꓪ ꓧꓪ꓿ See you next video.